ꓮꓽ ꓙꓵ ꓢꓴ ꓧꓪ ꓧꓪ ꓕꓱ ꓕꓲ ꓠꓽ ꓡꓲꓽ ꓒꓰꓼ ꓐꓰ ꓢ ꓪ ꓕꓱ ꓟ ꓗꓪ ꓠꓬ ꓡꓲꓽ ꓒꓰꓼ ꓕꓲ ꓟ ꓞꓳ ꓫꓱꓽ ꓕꓲ ꓫꓱꓽ ꓮ ꓡꓲ ꓠꓬ ꓙꓵꓻ ꓠꓲꓹ ꓘꓴꓽ ꓠꓯꓸꓼ ꓗꓪ ꓫꓸ ꓓ ꓝꓲ ꓐ ꓡ ꓡ ꓐꓯ ꓟ ꓐꓯ ꓟꓴ ꓖꓶ ꓓꓴ ꓬꓰ ꓥꓳ꓿ ꓞꓳ ꓫꓱꓽ ꓕꓲ ꓫꓱꓽ ꓬꓲ ꓥꓳꓽ ꓫꓱꓽ ꓐꓯ ꓟ ꓠꓬ ꓮꓽ ꓘꓶꓸ ꓬꓰ ꓚꓬ ꓡꓳ꓿ ꓮꓽ ꓟ ꓥ ꓟꓲ ꓚꓲ ꓛꓬ ꓥꓳꓽ ꓐꓰ ꓢ ꓪ ꓕꓱ ꓡ ꓠꓬ ꓗꓹ ꓞꓲꓼ ꓡꓳ꓿ ꓠꓲꓹ ꓘꓪꓽ ꓫꓵꓸ ꓡꓳ꓿ ꓮꓽ ꓠꓱ ꓕꓯ ꓠꓱꓸ ꓐꓯꓼ ꓟꓵꓽ ꓗꓪ ꓐꓰ ꓧꓪꓽ ꓒꓴ ꓫꓱꓽ ꓟꓸ ꓒ ꓐꓴ ꓟꓸ ꓟ ꓐꓴ ꓔꓲ ꓒ ꓐꓴ ꓡꓳꓽ ꓟꓬꓱꓽ ꓗꓷ ꓗꓪ ꓞꓲ ꓡ ꓢꓲ ꓠꓬꓲ ꓣꓳꓽ ꓥꓳꓽ ꓢ ꓕꓱ ꓡ ꓕꓯ ꓣꓳꓽ ꓶꓼ ꓖꓪꓽ ꓖꓪꓽ ꓢꓲ ꓠꓬꓲ ꓣꓳꓽ ꓔꓯ ꓟꓸ ꓟꓲ ꓚ ꓡ ꓕꓯ ꓮꓽ ꓘꓶꓸ ꓠ ꓠ ꓗꓹ ꓞꓲꓼ ꓢꓲ ꓠꓬꓲ ꓬꓲ ꓪꓽ ꓔꓯ ꓠꓲꓹ ꓟ ꓚꓵ ꓣꓯ ꓡꓳ ꓟꓽ ꓥ ꓡ꓿ ꓖꓳ ꓡꓱ ꓠꓬꓲ ꓥꓳꓽ ꓫꓱꓽ ꓕꓱ ꓟ ꓠꓬ ꓣꓳꓽ ꓙꓵꓻ ꓠꓲꓹ ꓚꓱꓹ ꓗꓪ ꓥ ꓟꓲ ꓮ ꓡꓲ ꓫꓵꓽ ꓞꓳ ꓫꓱꓽ ꓕꓲ ꓫꓱꓽ ꓔꓯ ꓪꓴ-ꓢ ꓟꓸ ꓟꓲ ꓚ ꓟꓸ ꓖꓶ ꓙꓰ ꓥ ꓟꓲ ꓬꓲ ꓪꓽ ꓥꓳꓽ ꓫꓱꓽ ꓕꓱ ꓡꓱ ꓐꓰ ꓣꓱꓽ ꓐ ꓡ ꓠꓹ ꓟ ꓐꓱ ꓮꓽ ꓘꓶꓸ ꓬꓰ ꓚꓬ ꓐꓷ꓿ ꓔꓯ ꓥꓳꓽ ꓐꓯ ꓠꓬ ꓣꓳꓽ ꓡꓳꓽ ꓟꓬꓱꓽ ꓗꓳꓼ ꓗꓪ ꓗꓽ ꓔꓲ ꓡꓰ ꓘꓴ ꓜꓲ ꓞꓳ ꓞꓲ ꓡ ꓟ 500 ꓘꓳꓼ ꓟꓽ ꓞꓲ ꓙꓳ ꓥ ꓟꓲ ꓮꓽ ꓠꓱ ꓕꓯ ꓪꓽ ꓘꓴ ꓚꓱꓹ ꓗꓪ ꓣꓳ-ꓟ ꓡ-ꓔꓲ ꓥꓳꓽ ꓗꓪ ꓐꓰ ꓪꓽ ꓘꓴ ꓢꓲ ꓠꓬꓲ ꓕꓱ ꓡꓱ ꓐꓰ ꓬꓲ ꓪꓽ ꓥꓳꓽ ꓚꓱꓹ ꓬꓲ ꓪꓽ ꓡꓲꓽ ꓚꓱꓹ ꓗꓪ ꓐꓰ ꓡꓰ ꓧꓳꓽ ꓣꓱꓽ ꓔꓬ ꓟ ꓑꓶꓸ ꓓꓴ ꓠꓬꓲꓸ ꓠꓬꓲ ꓗꓪ ꓞꓲ ꓗꓽ ꓔꓳꓸ ꓡꓰ ꓠꓬ ꓮꓽ ꓟꓬꓹ ꓟꓽ ꓟꓬꓽ ꓡ ꓢꓰꓽ ꓮꓽ ꓟꓬꓹ ꓟꓬꓽ ꓡ ꓟꓽ ꓘꓴ ꓐꓷ꓿ ꓖꓳ ꓡꓱ ꓐꓯ ꓥ ꓟꓲ ꓣꓳ ꓬꓲꓼ ꓤ ꓠꓬꓲ ꓤ ꓘꓴ ꓜꓲ ꓞꓳ ꓗꓪ ꓠꓬ ꓬꓲ ꓪꓽ ꓟꓸ ꓒ ꓐꓴ ꓟꓸ ꓟ ꓐꓴ ꓠꓬ ꓚꓲ ꓛꓬ ꓡꓲꓽ ꓒꓰꓼ ꓚꓲ ꓛꓬ ꓥꓳꓽ ꓫꓱꓽ ꓕꓱ ꓡꓱ ꓐꓰ ꓣꓱꓽ ꓢꓲ ꓠꓬꓲ ꓟꓸ ꓟꓲ ꓚ ꓪꓴꓸ ꓔꓴ ꓕꓯ ꓮꓽ ꓟꓬꓹ ꓕꓱ ꓡꓱ ꓐꓰ ꓪꓴ-ꓢ ꓦ ꓡꓱ ꓢꓴ ꓒꓬꓱꓼ ꓡ ꓟ ꓣꓳ ꓡꓳꓸ ꓟꓳˍ ꓡꓳ꓿ ꓖꓳ ꓡꓱ ꓠꓬꓲ ꓥꓳꓽ ꓫꓱꓽ ꓐꓯ ꓟ ꓣꓳ ꓙꓵꓻ ꓠꓲꓹ ꓚꓱꓹ ꓘꓴꓽ ꓗꓪ ꓥ ꓟꓲ ꓮ ꓡꓲ ꓫꓵꓽ ꓘꓴꓽ ꓗꓪ ꓥ ꓟꓲ ꓮꓽ ꓘꓶꓸ ꓬꓰ ꓚꓬ ꓟ ꓔꓯ ꓣꓳ ꓟꓳˍ ꓡꓳ꓿ ꓝꓮꓲ ꓕꓲ ꓫꓵꓽ ꓠꓬ ꓶꓼ ꓖꓪꓽ ꓥ ꓡꓳ꓿ ꓶꓼ ꓖꓪꓽ ꓥ ꓟꓲ ꓞꓳ ꓫꓵꓽ ꓕꓲ ꓫꓵꓽ ꓬꓲ ꓧꓪ ꓥ ꓡꓳ꓿ ꓞꓳ ꓫꓵꓽ ꓕꓲ ꓫꓵꓽ ꓠꓱꓸ ꓐꓯꓼ ꓔꓯ ꓟꓽ ꓫꓱ ꓫꓱ ꓟ ꓟꓳꓸ ꓖꓶˍ ꓟ ꓶꓼ ꓖꓪꓽ ꓕꓲ ꓫꓵꓽ ꓬꓲ ꓗꓴ ꓜꓲ ꓕꓲ ꓫꓵꓽ ꓥ ꓡꓳ꓿ ꓚꓲ ꓛꓬ ꓶꓼ ꓖꓪꓽ ꓖꓪꓽ ꓚꓲ ꓛꓬ ꓥꓳꓽ ꓫꓱꓽ ꓕꓱ ꓢꓲ ꓠꓬꓲ ꓟꓸ ꓟꓲ ꓚ ꓡ ꓟ ꓧꓳꓽ ꓣꓱꓽ ꓡ ꓟ ꓔꓯ ꓠꓬ ꓮꓽ ꓟ ꓥ ꓟꓲ ꓠꓲꓹ ꓘꓪ ꓫꓵꓸ ꓡꓳ꓿ ꓣꓳ ꓥ ꓟꓲ ꓢꓴ ꓔꓬ ꓗꓪ ꓙꓰ ꓢꓲ ꓪꓴ-ꓢ ꓟꓸ ꓟꓲ ꓚ ꓗꓪ ꓥ ꓟꓲ ꓮ ꓡꓲ ꓫꓵꓽ ꓧꓳꓽ ꓬꓰ ꓗꓪ ꓥ ꓟꓲ ꓬꓲ ꓪꓽ ꓥꓳꓽ ꓢ ꓕꓱ ꓢꓲ ꓬꓲ ꓪꓽ ꓶꓼ ꓖꓪꓽ ꓖꓪꓽ ꓕꓯ ꓠꓬ ꓞꓳ ꓫꓵꓽ ꓖꓳ ꓕꓲ ꓫꓵꓽ ꓟ ꓠꓬ ꓗꓹ ꓞꓲꓼ ꓟ ꓡꓰ ꓐꓰ ꓥ ꓡꓳ꓿ ꓖꓳ ꓡꓱ ꓠꓬꓲ ꓙꓵꓻ ꓠꓲꓹ ꓘꓴꓽ ꓠꓯꓸꓼ ꓗꓪ ꓥꓳꓽ ꓫꓱꓽ ꓐꓰ ꓶꓼ ꓖꓪꓽ ꓥ ꓟꓲ ꓬꓰ ꓚꓬ ꓡꓳ꓿ ꓝꓮꓲ ꓕꓲ ꓫꓵꓽ ꓟ ꓠꓬ ꓡꓲꓽ ꓒꓰꓼ ꓥ ꓡꓳ꓿ ꓡꓲꓽ ꓒꓰꓼ ꓕꓱ ꓟ ꓠꓬ ꓙꓵꓻ ꓠꓲꓹ ꓘꓴꓽ ꓗꓪ ꓮ ꓡꓲ ꓐꓰ ꓫꓸ ꓓ ꓝꓲ ꓠꓹ ꓟ ꓣꓳ ꓜꓽ ꓜꓲꓼ ꓠꓯꓹ ꓡꓳ꓿ ꓔꓯ ꓥꓳꓽ ꓐꓯ ꓠꓬ ꓮꓽ ꓒꓴ ꓬꓲ ꓪꓽ ꓙꓳ ꓠꓬ ꓬꓲ ꓪꓽ ꓠꓲꓽ ꓦ ꓡꓱ ꓢꓴ ꓦꓬꓼ ꓠꓬꓲ ꓗꓪ ꓠꓲꓽ ꓖꓪ ꓟ ꓠꓲꓽ ꓡꓲꓽ ꓗꓪ ꓣꓱꓽ ꓟ ꓡꓲꓽ ꓒꓰꓼ ꓮꓽ ꓙꓵ ꓠꓬ ꓪꓴ-ꓢ ꓔꓯ ꓒꓳꓹ ꓬꓲꓼ ꓡ ꓗꓷ ꓗꓸ ꓠꓯꓸ ꓡꓳ ꓩꓴ ꓗꓷ ꓟ ꓟꓽ ꓥ ꓥ ꓐꓰ ꓬꓲ ꓪꓽ ꓠꓲꓽ ꓖꓪ ꓟ ꓗꓪ ꓪꓴ-ꓢ ꓔꓯ ꓚꓰꓹ ꓖꓶˍ ꓟ ꓕꓱ ꓡꓱ ꓐꓰ ꓑ ꓙꓰˍ ꓐꓷ꓿ ꓖꓳ ꓡꓱ ꓠꓬꓲ ꓲ-ꓗ-ꓛꓬ-ꓣꓷ-ꓫꓲ ꓐꓯˍ ꓟ ꓧꓪꓽ ꓒꓴ ꓥꓳꓽ ꓡꓰ ꓐꓰ ꓬꓲ ꓪꓽ ꓕꓱ ꓡꓰ ꓐꓰ ꓡꓶꓸ ꓐ ꓡ ꓐꓷ꓿ ꓬꓲꓼ ꓤ ꓠꓬꓲ ꓤ ꓐꓴꓳ꓾ ꓣꓳ ꓡꓲ ꓢꓴ ꓫꓵꓽ ꓗꓪ ꓥ ꓟꓲ ꓕꓱ ꓡꓰ ꓐꓰ ꓡꓶꓸ ꓐ ꓡ ꓠꓹ ꓟ ꓓꓵꓽ ꓙꓽ ꓠꓬꓲ ꓚꓳˍ ꓡꓳ ꓟꓽ ꓥ ꓡ꓿ ꓣꓳ ꓮꓽ ꓠꓱ ꓕꓯ ꓠꓲꓽ ꓔꓯ ꓦ ꓡꓱˍ ꓟ ꓦꓬꓼ ꓠꓬꓲ ꓗꓪ ꓠꓲꓽ ꓖꓴ ꓢꓴ ꓬꓰˍ ꓟ ꓦꓬꓼ ꓠꓬꓲ ꓗꓪ ꓠꓲꓽ ꓔꓲ ꓖꓶˍ ꓟ ꓠꓲꓽ ꓟꓴꓽ ꓖꓪꓽ ꓖꓪˍ ꓟ ꓕꓱ ꓡꓱ ꓫꓵꓽ ꓔꓯ ꓠꓬ ꓠꓬꓲꓸ ꓠꓬꓲ ꓪꓴ-ꓢ ꓔꓯ ꓔꓲ ꓖꓶ ꓢꓲ ꓠꓬꓲ ꓖꓳ ꓗꓪ ꓪꓴ-ꓢ ꓬꓲ ꓔꓬ ꓖꓴ ꓖꓶ ꓢꓲ ꓠꓬꓲ ꓡꓲꓽ ꓒꓰꓼ ꓔꓯ ꓠꓬ ꓡꓯꓼ ꓫꓵ ꓕꓶꓻ ꓞꓹ ꓠꓹ ꓟ ꓫꓬꓼ ꓕꓵꓼ ꓠ ꓗꓹ ꓡꓳ ꓟꓽ ꓥ ꓡ꓿ ꓖꓳ ꓡꓱ ꓠꓬꓲ ꓡꓲꓽ ꓒꓰꓼ ꓕꓱ ꓟ ꓶꓼ ꓖꓪꓽ ꓕꓱ ꓟ ꓥꓳꓽ ꓫꓵꓽ ꓕꓱ ꓟ ꓥ ꓟꓲ ꓬꓰ ꓪꓴꓸ ꓚꓬꓹ ꓡꓳ꓿ ꓝꓮꓲ ꓕꓲ ꓫꓵꓽ ꓟ ꓠꓬ ꓡꓲꓽ ꓒꓰꓼ ꓟꓶ ꓫꓵꓽ ꓟꓶ ꓙꓰꓽ ꓥ ꓡꓳ꓿ ꓣꓳ ꓡꓲ ꓢꓲ ꓘꓴꓽ ꓗꓪ ꓥ ꓟꓲ ꓙꓱꓽ ꓡꓱꓽ ꓤ ꓙꓳ ꓞꓲ ꓐꓶ ꓤ ꓙꓳ ꓕꓱ ꓡꓱ ꓫꓵꓽ ꓟꓶ ꓫꓵꓽ ꓟꓶ ꓙꓰꓽ ꓗꓪ ꓐꓰ ꓥ ꓟꓲ ꓪꓴ-ꓢ ꓔꓯ ꓫꓱꓸ ꓖꓶ ꓠꓹ ꓡꓳ꓿ ꓮꓽ ꓠꓱ ꓕꓯ ꓠꓲꓽ ꓡꓲꓽ ꓒꓰꓼ ꓮꓽ ꓙꓵ ꓔꓯ ꓪꓴ-ꓢ ꓡꓲꓽ ꓒꓰꓼ ꓒꓳꓹ ꓡꓶꓸ ꓖꓶ ꓠꓹ ꓟ ꓐꓱ ꓬꓰ ꓪꓴꓸ ꓚꓬꓹ ꓡꓳ꓿ ꓠꓱꓸ ꓐꓯꓼ ꓕꓯ ꓕꓱ ꓡꓱ ꓡꓳꓸ ꓠꓬꓹ ꓥ ꓟꓲ ꓮ ꓟꓶ ꓣꓳ ꓬꓰ ꓔꓬ ꓟ ꓘꓵꓽ ꓢꓲ ꓟ ꓑꓰꓽ 12 ꓦ 25 ꓠꓬꓲ ꓐꓯ ꓟ ꓥ ꓟꓲ ꓮꓽ ꓠꓱ ꓣꓳ ꓟꓸ ꓡ ꓞꓳ ꓐꓴ ꓠꓬ ꓬꓲ ꓪꓽ ꓟꓶꓽ ꓞ ꓔꓯ ꓟꓲꓽ ꓟꓲ ꓔꓯ ꓦ ꓡꓱ ꓢꓴ ꓥ ꓡꓳ꓿ 25 ꓠꓬꓲ ꓕꓲ ꓠꓬꓲ ꓟ ꓠꓬ ꓟꓲꓽ ꓟꓲ ꓓꓳ ꓡ ꓟ ꓠꓬꓲ ꓥ ꓟ ꓑꓶꓸ ꓓꓴ ꓣꓳ ꓟꓸ ꓡꓯꓼ ꓒꓯꓹ ꓠꓯꓸ ꓗꓪ ꓓꓻ ꓟ ꓮꓽ ꓙꓵ ꓕꓱ ꓕꓲ ꓠꓬꓲ ꓔꓯ ꓠꓬ ꓪꓴꓸ ꓓꓵ ꓕꓱ ꓠ ꓗꓹ ꓡꓳ ꓐꓰ ꓕꓱ ꓡꓰ ꓐꓰ ꓚꓰ ꓔ ꓟ ꓕꓲ ꓠꓬꓲ ꓥ ꓡꓳ꓿ ꓗꓳ ꓡꓳ ꓐꓯ ꓥ ꓟꓲ ꓗꓽ ꓕꓳ ꓡꓰ ꓔꓲ ꓒ ꓗꓪ ꓔꓲ ꓓꓽ ꓟ ꓡꓰ 25 ꓠꓬꓲ ꓕꓲ ꓠꓬꓲ ꓟ ꓔꓯ ꓠꓬ ꓚꓱ ꓚꓱ ꓟꓲꓽ ꓟꓲ ꓥ ꓟ ꓢꓲ ꓒꓽ ꓬꓰ-ꓢꓴ ꓬꓲ ꓦꓵꓻ ꓦꓬꓼ ꓠꓬꓲ ꓬꓰ ꓡꓯ ꓐꓰ ꓐꓯ ꓗꓷ ꓢꓲ ꓠꓬꓲ ꓠꓬꓲꓸ ꓠꓬꓲ ꓣꓳ ꓬꓰ ꓔꓬ ꓟ 25 ꓠꓬꓲ ꓘꓵꓽ ꓢꓲ ꓟ ꓑꓮꓲ ꓥ ꓡꓳ꓿ ꓕꓲ ꓚꓱꓹ ꓐꓯ ꓥꓳ ꓐꓯ ꓠꓬ ꓠꓬꓲꓸ ꓪꓽ ꓠꓲꓽ ꓡꓲꓽ ꓠꓲꓽ ꓚꓱꓹ ꓔꓯ ꓪꓴ-ꓢ ꓚꓱꓹ ꓕꓱ ꓡꓰ ꓡꓶꓸ ꓗꓷ ꓟ ꓥ ꓡꓳ꓿ ꓬꓲ ꓠꓯꓸ ꓟ ꓬꓲꓼ ꓤ ꓠꓬꓲ ꓤ ꓮꓸ ꓢꓲ ꓠꓬꓲ ꓟ ꓐꓴꓳ꓾ ꓣꓳ ꓡꓲꓽ ꓒꓰꓼ ꓣꓳ ꓚꓱꓹ ꓣꓳ ꓶꓼ ꓖꓪꓽ ꓔꓯ ꓥ ꓟꓲ ꓟꓽ ꓡꓳ ꓒꓰꓹ ꓒꓰꓹ ꓐꓰ ꓪꓴ-ꓢ ꓔꓯ ꓡꓯꓼ ꓫꓵ ꓦ ꓡꓱ ꓙꓰˍ ꓥꓳ ꓐꓯ ꓠꓬ ꓜꓲꓻˍ ꓡꓳ ꓐꓰ ꓓꓵꓽ ꓙꓽ ꓟꓶˍ ꓡꓳ꓿ ꓢ ꓟꓳ ꓪ꓿ ꓓꓳꓹ ꓡꓯꓼ ꓚꓬꓴ ꓡꓳ ꓐꓯ ꓫꓵ꓿